สากล วันนี้รัฐบาลยกระดับบริการสาธารณสุขเพื่อคนไทย 30 บาท รักษาทุกที่ ด้วยบัตรประชาชนใบเดียว เชื่อมโยงข้อมูลสุขภาพคนไทย ตรวจรักษารับยา ง่าย สะดวก รวดเร็ว ไม่ต้องใช้ใบส่งตัว ใช้แค่บัตรประชาชนใบเดียวก็รักษาได้ พบกับบริการหลากหลาย รับยา ตรวจเลือดใกล้บ้าน ไม่ต้องรอทั้งวันที่โรงพยาบาลอีกต่อไป สอบถามเพิ่มเติม โทรสายด่วน 1330 และทุกช่องทางออนไลน์ สปสช. คนไทยทุกคน หากเจ็บป่วยเข้าข่าย 6 อาการฉุกเฉินวิกฤตถึงแก่ชีวิต ใช้สิทธิ์ UCEP รักษาโรงพยาบาลที่ใกล้ที่สุดได้ทุกที่ ไม่เสียค่าใช้จ่าย เพียงยื่นบัตรประจำตัวประชาชนแจ้งใช้สิทธิ์ได้ทันที สอบถามเพิ่มเติมโทร สายด่วน สปสช. 1330 ตลอด 24 ชั่วโมง ชอบบรรยากาศแห่งการ มาพี่ชน แม่ วันนี้ปาร์ตี้กันให้สุดๆ กันไปเลย จัดไป ไม่เมาไม่กลับ หรอ พ่อกลับบ้านได้แล้ว เดี๋ยวพรุ่งนี้ก็ต้องไปส่งลูกไปโรงเรียนแต่เช้าอีก จะดื่มอะไรนักหนาเนี่ย เออนา ตื่นไหวอยู่แล้ว จะอะไรกันนักกันหนา ขอสนุกกับเพื่อนนิดนึงไม่ได้หรือยังไงฮะ เหนื่อยมาทั้งวันน่ะ แค่นี้นะ พี่ ไป ร้านอื่นต่อ ไป ไปก็ไป เฮ้ยพี่ ทำไมรถคันนี้มันขับช้าจังเลยเนี่ย แซงไปเถอะ แซงเลย แซง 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 ไฟแดงอะ ฝ่าไปเลยพี่ ตรงนี้มันไม่มีกล้อง ไม่โดนจับ ชัวร์ เอาวะ ไปก็ไป เฮ้ยพี่ ระวังรถ ระวังรถ เฮ้ย บนท้องถนน การตัดสินใจพลาดเพียงครั้งเดียว อาจหมายถึงความสูญเสีย อย่าให้ความสนุกเพียงชั่วครู่ กลายเป็นความเศร้าชั่วชีวิต ด้วยความปรารถนาดีจาก สำนักประชาสัมพันธ์เขต 3 กรมประชาสัมพันธ์ ทุกวันนี้ใครๆ ก็ใช้ไลน์ แต่จะดีกว่าไหม ถ้ารู้ข้อมูลข่าวสารแจ้งเตือนภัยผ่านแอปไลน์ได้ด้วย ไลน์ Alert การแจ้งเตือนภัยพิบัติร้ายแรง เพื่อให้เราได้เกาะติดสถานการณ์ภัยธรรมชาติ ไม่ว่าจะเป็นพายุ ไฟไหม้ น้ำท่วม หรือแผ่นดินไหว ได้อย่างทั่วถึงและทันเวลา ทำอะไรได้บ้างน่ะเหรอ อัปเดตระดับภัยได้ถึง 5 ระดับ เช็คพื้นที่เสี่ยง แถมรวมเบอร์ติดต่อฉุกเฉินโรงพยาบาลใกล้เคียง และวิธีการป้องกันตัวเองในสถานการณ์ต่างๆ ให้ด้วย สามารถใช้งานได้ง่ายๆ เพียงค้นหา แอปไลน์ Alert แล้วกดเพิ่มเพื่อน แค่นี้เอง รู้ภัย เข้าใจ รับมือได้ ปรารถนาดีจากสำนักประชาสัมพันธ์เขต 3 กรมประชาสัมพันธ์ ꓙꓲ-ꓢꓴ ꓶꓼ ꓐꓪ ꓣꓳ ꓖꓪ ꓔ ꓢꓲ ꓡꓯꓼ ꓒꓯꓹ ꓗꓴ ꓢꓲ ꓟꓲ ꓙꓬ ꓙꓰ ꓡꓯ꓿ ꓡꓲ ꓢꓴ ꓗꓹ ꓟꓲ ꓣꓳ ꓢ ꓒꓵꓽ ꓔ ꓡꓯ꓿ ꓡꓲ ꓢꓴ ꓫꓵꓽ ꓐꓱ ꓶ ꓣꓳ ꓛꓲ ꓔꓴ ꓡꓯ꓿ ꓣꓳ ꓞꓳ ꓫꓵꓽ ꓔꓯ ꓣꓳ ꓠꓲꓹ ꓠꓵ ꓡꓯ꓿ ꓣꓳ ꓡꓲ ꓢꓴ ꓠꓬ ꓕꓱ ꓐꓲ ꓠꓲꓹ ꓐꓲ꓾ ꓣꓳ ꓡꓲ ꓢꓴ ꓠꓬ ꓢꓯꓼ ꓙꓳ ꓪꓽ ꓠꓬꓲ ꓒ ꓥꓳ꓿ ꓠꓬꓲ ꓗꓳ ꓓꓵ ꓓꓵ ꓡꓲ ꓢꓴ ꓫꓵꓽ ꓐꓲ ꓞꓹ꓾ ꓪꓴꓽ ꓡ ꓟꓴ ꓡ ꓔꓬ ꓟ ꓣꓳ ꓡꓲ ꓢꓴ ꓥꓳ꓿ ꓡꓱ ꓓꓰ ꓗꓷ ꓕꓯ ꓣꓳ ꓗꓳ ꓓꓻ ꓡꓯ ꓘꓳ꓾ ꓠꓲꓹ ꓟ ꓫꓸ ꓕꓯ ꓠꓲꓹ ꓗꓴ ꓡꓯ ꓘꓳ꓾ ꓞꓳ ꓢ ꓞꓳ ꓐꓳ ꓕꓽ ꓐꓱ ꓡꓯ ꓘꓳ꓾ ꓠꓱ ꓠꓲꓹ ꓗꓪ ꓐꓰ ꓠꓴ ꓐꓰ ꓥꓪ ꓗꓹ ꓡꓱ ꓡꓯ ꓘꓳ꓾ ꓠꓲꓹ ꓠꓵ ꓡꓯ ꓘꓳ ꓥꓯ꓿ ꓐꓹ ꓓꓳ ꓐꓹ ꓓꓵ ꓡꓳ ꓬꓰ ꓟ ꓣꓳ ꓡꓲ ꓢꓴ ꓫꓵꓽ ꓮ ꓟꓬ ꓐꓲ ꓞꓹ꓾ ꓪꓽ ꓓꓵ ꓗꓪ ꓔꓬ ꓡꓳ ꓒꓱ ꓗꓪ ꓔꓬ ꓟꓲ ꓞꓲ ꓡꓲ ꓢꓴ ꓐꓯ ꓟꓲ ꓣꓳ ꓠꓬ ꓕꓲ ꓡꓲ ꓢꓴ꓾ ꓣꓳ ꓡꓲ ꓢꓴ ꓡꓲ ꓢꓴ꓿ ꓡꓲ ꓢꓴ ꓶꓼ ꓐꓪ ꓣꓳ ꓖꓪ ꓔ ꓢꓲ ꓡꓯꓼ ꓒꓯꓹ ꓗꓴ ꓢꓲ ꓟꓲ ꓙꓬ ꓙꓰ ꓡꓯ꓿ ꓡꓲ ꓢꓴ ꓗꓹ ꓟꓲ ꓣꓳ ꓢ ꓒꓵꓽ ꓔ ꓡꓯ꓿ ꓡꓲ ꓢꓴ ꓫꓵꓽ ꓐꓱ ꓶ ꓣꓳ ꓛꓲ ꓔꓴ ꓡꓯ꓿ ꓣꓳ ꓞꓳ ꓫꓵꓽ ꓔꓯ ꓣꓳ ꓠꓲꓹ ꓠꓵ ꓡꓯ ꓥꓯ꓿ สวัสดีครับ ꓧꓪ ꓧꓪ ꓥ ꓫꓵ ꓧꓪ ꓥ꓿ ꓠꓲ ꓟꓲ ꓠꓬꓲ ꓟꓳ ꓧꓪ ꓠꓬꓲ ꓢ ꓟꓳ ꓥ ꓮ ꓪꓳ ꓡꓲ ꓢꓴ ꓥꓳ ꓓꓳ ꓞꓲ ꓕꓽ ꓧꓪ ꓑꓰ ꓡ ꓥ꓿ ꓮ ꓪꓳ ꓡꓲ ꓢꓴ ꓥꓳ ꓑ ꓗ ꓖꓳ ꓟꓯꓸ ꓕ ꓚꓲ ꓟꓽ ꓥ꓿ สถานีวิทยุ ꓥ กระจายเสียงแห่งประเทศไทย จังหวัดเชียงใหม่ ꓓꓳ ꓙ ꓥ꓿ ꓮ ꓪꓳ ꓪꓲ-ꓕꓲ-ꓬꓴ ꓓꓳ ꓙ ꓟ ꓐꓯ ꓦꓶ ꓬꓲ ความถี่ ꓐꓯ ꓦꓶ 1476 ꓦꓶ ꓗꓪ ꓓꓳ ꓙ ꓬꓲ ꓡ ꓐꓳ ꓠꓬ AM ꓥ꓿ ꓮ ꓕꓲ ꓕ ꓪꓳ ꓩꓲ-ꓢꓲ-ꓐꓴ ꓪ ꓡꓯꓹ ꓙ ꓟ ꓥ ꓬꓲ ꓒꓰꓼ ꓐꓯ ꓦꓶ สวท เชียงใหม่ AM 1476 กิโลเฮิรตซ์ ꓥ꓿ ꓬꓲ เบอร์โทรศัพท์ ꓥꓳ ꓐꓯ ꓠꓬ ꓦꓶ 053 ꓥ 276 007 ꓥ꓿ ꓥꓪ ꓬꓲ ꓫꓵꓽ ꓗꓪ ꓐꓯ ꓥ꓿ ꓮ ꓫꓵ ꓡ ꓪꓽ ꓫꓵ ꓧꓪ ꓬꓰ ꓕꓳ ꓩ ꓡ ꓠꓬꓲ ꓬꓲ ꓐꓶ ꓓꓰꓽ ꓡ ꓥ꓿ 053 ꓥ 276 007 ꓥꓳ ꓥ ꓟ ꓦꓶ ꓪꓳ ꓕ ꓚ ꓣꓯ ꓗꓷ ꓥꓪ ꓮ ꓬꓲ ꓐꓶ ꓥ꓿ ꓮ ꓪꓳ ꓡꓲ ꓢꓴ ꓥꓳ ꓐꓯ ꓦꓶ ꓮ ꓕꓲ ꓟꓳ ꓡ ꓠꓬ ꓠꓬꓲ ꓟꓳ ꓧꓪ ꓠꓬꓲ ꓢ ꓟꓳ ꓕꓲ ꓧꓪ ꓓꓳ ꓕꓲ ꓐꓯ ꓦꓶ ꓠꓯ ꓠꓯ ꓠꓬ ꓥ꓿ ꓮ ꓛꓳ ꓟꓳ ꓧꓪ ꓠꓬꓲ ꓚꓰ ꓟꓳ ꓪ ꓥ꓿ ꓕꓲ ꓠꓬꓲ ꓟ ꓦꓶ ꓠꓬꓲ ꓧꓪ ꓓꓳ ꓠꓯ ꓠꓯ ꓕꓲ ꓧꓪ ꓕꓲ ꓟꓳ ꓡ ꓕꓲ ꓧꓪ ꓥ꓿ ꓠꓲꓹ ꓟꓲ ꓕꓲ ꓠꓬꓲ ꓥꓳ ꓐꓯ ꓠꓬ ꓮ ꓪꓳ ꓡꓲ ꓢꓴ ꓮ ꓐ ꓐꓯ ꓦꓶ 100 ꓥ 30 ꓠꓬꓲ꓿ ꓮ ꓠꓲꓹ ꓟꓲ ꓕꓲ ꓠꓬꓲ ꓟ ꓦꓶ ꓩꓴ ꓠꓬꓲ ꓬꓲ ꓘꓳꓼ ꓦꓶ 2025 ꓘꓳꓼ ꓕꓲ ꓘꓳꓼ ꓟ ꓮ ꓪꓳ ꓕꓯ ꓮ ꓐ ꓐꓯ ꓦꓶ 227 ꓠꓬꓲ ꓥ꓿ ꓠꓲꓹ ꓟꓲ ꓕꓲ ꓠꓬꓲ ꓟ ꓦꓶ ꓮ ꓠꓽ ꓡꓲ ꓠꓬꓲ ꓥ꓾ วันพฤหัสที่ 27 ꓥ꓾ เดือนกุมภา ꓥ꓾ พ.ศ. ꓐꓯ ꓦꓶ 2568 ꓕꓲ ꓘꓳꓼ ꓟ ꓥ꓿ ꓮ ꓕꓲ ꓠꓬꓲ ꓥ ꓠꓲꓹ ꓟꓲ ꓕꓲ ꓟꓳ ꓡ ꓦꓶ ꓮ ꓪꓳ ꓫꓬꓹ ꓧꓪ ꓕꓲ ꓟ ꓑꓲ ꓟ ꓦꓶ ꓮ ꓢꓲ ꓚꓰ ꓫꓬ ꓟ ꓥ ꓦꓶ ꓮ ꓟ ꓢ ꓬꓰ สภ. ꓥ꓾ ꓮ ꓕꓲ สถานีตำรวจแม่โจ้ ꓥ꓾ จังหวัดเชียงใหม่ ꓦꓶ ꓬꓰ ꓮ ꓕꓲ ꓡꓰ ꓒꓳꓹ ꓔꓶ ꓡ ꓥ꓿ ꓮ ꓟ ꓢ ꓗꓯ ꓟꓲ ꓛꓬ ꓛꓲ ꓥ꓾ ꓮ ꓕꓲ ꓔ ꓠꓴ ꓐꓴ ꓛꓲ ꓟꓲ ꓞꓲ ꓫꓵ ꓫꓵ ꓖꓪ ꓠꓬꓲ ꓥꓳ꓿ ꓮ ꓪꓴ ꓡ ꓕꓳ ꓩ ꓡ ꓥꓳ꓿ ꓮ ꓪꓴ ꓡ ꓕꓲ ꓡꓰ ꓮ ꓔꓳ ꓢꓳ ꓬꓰ ꓟ ꓥ ꓠꓴ ꓡꓰ ꓐꓯ ꓛꓲ ꓟ ꓟꓶ ꓢ ꓒꓴ ꓐ ꓟꓬ ꓓꓵ ꓡ ꓐꓯ ꓥ꓿ ꓮ ꓕꓲ ꓡꓰ ꓖꓴ ꓡꓰ ꓕꓲ ꓡꓰ ꓘꓳ ꓬꓰ ꓟ ꓦꓶ ꓥꓳ꓿ ꓕꓲ ꓫꓵ ꓛꓱꓼ ꓡ ꓠꓬꓲ ꓥꓳ꓿ ꓒꓴ ꓐ ꓳ ꓚꓬ ꓟ ꓦꓶ ꓙꓳ ꓥꓳ꓿ ꓬꓲ ꓘꓳ ꓟꓴ ꓓꓰꓽ ꓟ ꓙꓳ ꓥ꓿ ꓔꓯ ꓗꓹ ꓕꓳ ꓐꓯ ꓠꓴ ꓚꓲ ꓙꓳ ꓐꓯ ꓠꓴ ꓮ ꓟ ꓢ ꓠꓴ ꓮ ꓘꓹ ꓓꓲ ꓕꓲ ꓟ ꓔꓲ ꓔꓳ ꓓ ꓐꓯ ꓠꓬꓲ ꓥ꓿ ꓮ ꓟ ꓢ ꓠꓴ ꓟꓲ ꓫꓬ ꓡ ꓠꓬꓲ ꓡ ꓥ ꓔꓳ ꓡ ꓥ꓿ ไม่เกินวันที่ 20 ꓐꓯ ꓐꓯ ꓟ ꓥꓳ꓿ ꓮ ꓕꓲ ꓡꓰ ꓪ ꓗꓷ ꓕꓲ ꓡꓰ ꓮ ꓬꓲ ꓘꓳ ꓟꓴ ꓥ ꓟ ꓥ ꓕꓲ ꓡꓰ ꓐꓯ ꓗꓷ ꓟ ꓦꓶ ꓙꓳ ꓫꓵ ꓥ꓿ ꓮ ꓕꓲ ꓐꓯ ꓥꓳ ꓐꓯ ꓠꓬ ꓫꓬ ꓗꓪ ꓥ ꓑꓲ ꓧꓪ ꓮ ꓟ ꓕꓲ ꓫꓵ ꓒ ꓚꓲ ꓚꓳ ꓥꓳ ꓐꓯ ꓠꓬ ꓥ꓿ ꓬꓲ ꓐꓯ ꓦꓶ ꓬꓲ ꓒꓲꓼ ꓟꓬ ꓟ ꓮ ꓔꓯ ꓮ ꓝꓲ ꓡ ꓫꓬ ꓗꓪ ꓥ ꓕꓲ ꓟ ꓥ꓿ ꓕꓲ ꓕꓳ ꓟ ꓥ ꓬꓲ ꓦꓶ ꓮ ꓔ ꓠꓴ ꓐꓯ ꓠꓬꓲ ꓥ ꓕꓲ ꓟ ꓬꓲ ꓕꓲ ꓡꓰ ꓚꓬꓴ ꓔꓶ ꓩ ꓡ ꓥ ꓕꓲ สถานีตำรวจแม่โจ้ ꓥ꓾ สภ.แม่โจ้ ꓦꓶ ꓥ꓿ ꓮ ꓔꓯ ꓐꓯ ꓑꓲ ꓧꓪ ꓪꓴꓽ ꓫꓬ ꓗꓪ ꓥ ꓮ ꓟ ꓕꓲ ꓫꓵ ꓒ ꓚꓲ ꓚꓳ ꓥꓳ ꓐꓯ ꓠꓬ ꓥ꓿ ꓮ ꓟ ꓗꓷ ꓠꓬ ꓕꓽ ꓙꓴ ꓤ ꓐꓯ ꓫꓵ ꓥ ꓬꓲ สภ.แม่โจ้ ꓐꓯ ꓟ ꓥꓳ ꓟ ꓦꓶ ꓬꓲ ꓠꓬ ꓠꓸ ꓣꓳ ꓐꓯ ꓕꓲ ꓫꓵꓽ ꓟꓽ ꓜꓳ ꓐꓳ ꓫꓵꓽ ꓥ ꓕꓱ ꓬꓰ ꓡ ꓞꓳ ꓡ ꓕꓱ ꓬꓰ ꓚ ꓡ ꓕꓲ ꓔ ꓟ ꓡ ꓧꓶ ꓐꓯ ꓠꓬ ꓪꓴꓽ ꓡ ꓕꓲ ꓕꓳ ꓡꓳ ꓢ ꓧꓪ ꓠꓬꓲ ꓪꓰ ꓓꓲ ꓳ ꓘꓳ ꓬꓰ ꓥꓳ꓿ ꓕꓳ ꓩ ꓡ ꓟ ꓧꓶ ꓕꓲ ꓫꓵꓽ ꓠꓬ ꓟꓽ ꓜꓳ ꓐꓳ ꓡꓳ ꓥ ꓬꓰ ꓕꓲ ꓡꓰ ꓟꓽ ꓙꓰ ꓚꓰ ꓐꓯ ꓫꓵꓽ ꓥ꓿ ꓕꓲ ꓐꓯ ꓟ ꓠꓬ ꓪꓴꓽ ꓐꓰ ꓧꓪ ꓕꓲ ꓠꓬꓲ ꓥ ꓕꓲ ꓠꓬꓲ ꓪꓴꓽ ꓔ ꓠꓴ ꓕꓲ ꓫꓵꓽ ꓒ ꓚꓲ ꓚꓳ ꓐꓯ ꓠꓬ ꓥ ꓪꓰ ꓓꓲ ꓳ ꓘꓳ ꓪꓰ ꓓꓲ ꓳ ꓘꓳ ꓠꓬꓲ ꓡ ꓠꓬꓲ ꓐꓳ ꓧꓪ ꓕꓲ ꓛꓳ ꓡ ꓟ ꓥꓳ꓿ ꓟꓽ ꓧꓶ ꓠꓬ ꓩꓴ ꓐꓽ ꓧꓶ ꓕꓽ ꓖꓶ ꓥ꓿ ꓕꓲ ꓠꓬ ꓢ ꓔꓲ ꓧꓶ ꓔꓯ ꓜꓳ ꓫꓵꓽ ꓥ꓿ ꓕꓲ ꓕꓲ ꓟ ꓐꓹ ꓧꓶ ꓬꓰ ꓐꓹ ꓧꓶ ꓥ ꓪꓴꓽ ꓪꓰ ꓕꓲ ꓑꓳꓸ ꓗꓹ ꓐꓹ ꓧꓶ ꓬꓲ ꓪꓰ ꓕꓲ ꓐꓹ ꓧꓶ ꓪꓴꓽ ꓧꓶ ꓐꓹ ꓔ ꓢ ꓔꓲ ꓪꓰ ꓥ꓿ ꓕꓲ ꓠꓬ ꓧꓶ ꓕꓽ ꓜꓳ ꓐꓹ ꓫꓵꓽ ꓥ ꓬꓯꓼ ꓔꓳ ꓚꓬꓹ ꓥ꓿ ꓕꓲ ꓠꓬ ꓧꓶ ꓐꓲ ꓧꓪ ꓠꓴ ꓕꓲ ꓗꓷ ꓟꓽ ꓠꓯꓸ ꓚꓬ ꓕꓲ ꓗꓷ ꓟꓽ ꓩ ꓫꓵ ꓐꓹ ꓥ꓿ ꓖꓪ ꓪꓴꓽ ꓢ ꓕꓽ ꓠꓲ ꓔ ꓟ ꓡꓳ ꓙꓰ ꓠꓬ ꓧꓶ ꓠꓬꓲ ꓕꓲ ꓡꓰ ꓔꓱꓹ ꓔꓳ ꓥ꓿ ꓢ ꓕꓽ ꓢ ꓕꓽ ꓬꓲ ꓠꓹ ꓐꓹ ꓫꓵꓽ ꓥ꓿ ꓕꓲ ꓠꓬ ꓧꓶ ꓕꓲ ꓟ ꓐꓹ ꓧꓶ ꓬꓰ ꓐꓹ ꓧꓶ ꓪꓴꓽ ꓘꓳ ꓟꓴ ꓢꓳꓽ ꓔꓴ ꓥ꓿ ꓕꓲ ꓟ ꓧꓶ ꓕꓽ ꓖꓶ ꓐꓹ ꓓꓳ ꓥ꓿ ꓕꓲ ꓠꓬ ꓧꓶ ꓪꓴꓽ ꓡ ꓞꓳ ꓟꓽ ꓢꓷꓸ ꓢꓴ ꓐꓹ ꓧꓶ ꓒꓴ ꓐꓽ ꓳ ꓟ ꓧꓶ ꓕꓽ ꓬꓰ ꓐꓹ ꓥ꓿ ꓕꓲ ꓟ ꓧꓶ ꓬꓰ ꓕꓲ ꓡꓰ ꓑ ꓗꓹ ꓚꓬꓴ ꓔꓶ ꓩꓴ ꓡ ꓥ꓿ ꓢ ꓒꓳ ꓟꓰ ꓚꓳ ꓥ ꓕꓲ ꓚꓬꓴ ꓟ ꓛꓬ ꓟ ꓥ꓿ ꓮ ꓟ ꓢ ꓐꓹ ꓧꓶ ꓬꓰ ꓗꓴꓽ ꓑꓲ ꓫꓬ ꓛꓲ ꓧꓶ ꓘꓶꓸ ꓟꓬ ꓫꓵ ꓧꓪ ꓥ꓿ ꓕꓲ ꓔ ꓠꓴ ꓐꓳ ꓫꓵ ꓞꓲ ꓖꓪ ꓠꓬꓲ ꓧꓶ ꓪꓴꓽ ꓡ ꓕꓳ ꓩꓴ ꓡ ꓠꓬꓲ ꓮ ꓟ ꓢ ꓠꓴ ꓘꓹ ꓓꓲ ꓘꓹ ꓬꓰ ꓕꓲ ꓫꓵꓽ ꓕꓲ ꓟ ꓙꓳ ꓐꓯ ꓠꓬꓲ ꓥ꓿ ꓮ ꓟ ꓢ ꓬꓰ ꓕꓽ ꓢ ꓔ ꓢꓲ ꓔ ꓢꓲ ꓠꓬꓲ ꓐꓯ ꓧꓶ ꓥ꓿ ꓠꓯ ꓡ ꓠꓬꓲ ꓡ ꓥ ꓔꓳ ꓬꓰ ꓡ ꓐꓯ ꓫꓵꓽ ꓥ꓿ ꓠꓴ ꓒ ꓟꓽ ꓬꓰ ꓡ ꓟ ꓠꓬ ꓧꓶ ꓖꓳ ꓡꓱ ꓕꓲ ꓡꓰ ꓘꓳ ꓙ ꓐꓯ ꓠꓬꓲ ꓥ꓿ ꓐꓰ ꓧꓪ ꓠꓴ ꓒ ꓖꓴ ꓡꓲ ꓫꓬ ꓐꓯ ꓧꓶ ꓥ꓿ ꓧꓳ ꓐ ꓗꓳ ꓟꓬ ꓕꓲ ꓟꓬ ꓪꓴꓽ ꓩ ꓡ ꓥꓪ ꓬꓰ ꓕꓲ ꓡꓰ ꓘꓰ ꓬꓰ ꓐꓯ ꓫꓵꓽ ꓥ꓿ ꓬꓲ ꓕꓲ ꓟ ꓧꓶ ꓙꓳ ꓥ꓿ ꓪꓴꓽ ꓔꓲ ꓗꓹ ꓓꓳ ꓐꓯ ꓧꓶ ꓝꓸ ꓠꓴ ꓪꓴꓽ ꓡ ꓟꓲ ꓫꓵ ꓐꓯ ꓧꓶ ꓞꓲ ꓞꓲ ꓐꓯ ꓧꓶ ꓥ ꓧꓳ ꓐ ꓳ ꓟ ꓧꓶ ꓙꓳ ꓫꓵꓽ ꓧꓪ ꓥ꓿ ꓟ ꓧꓶ ꓮ ꓔꓲ ꓠꓬ ꓤ ꓟꓳ ꓥ꓿ ꓟ ꓢ ꓐꓯ ꓧꓶ ꓔ ꓠꓴ ꓐꓯ ꓧꓶ ꓕꓲ ꓬꓲ ꓑꓳ ꓧꓶ ꓟꓬ ꓥ꓿ ꓮ ꓔꓲ ꓬꓲ ꓔꓲ ꓟ ꓫꓵꓽ ꓧꓪ ꓥ ꓟ ꓧꓶ ꓠꓲꓹ ꓠꓯ ꓧꓶ ꓠꓬ ꓔꓳ ꓧꓪ ꓑ ꓗꓹ ꓣꓳ ꓥ꓿ ꓢ ꓠꓯ ꓐꓯ ꓧꓶ 28 ꓠꓬꓲ ꓥ꓿ 28 ꓠꓬꓲ ꓐꓯ ꓕꓲ ꓗꓳ ꓡ ꓪꓴꓽ ꓡ ꓕ ꓐ ꓥ ꓕꓲ ꓬꓰ ꓗ ꓢꓴ ꓪ ꓗꓷ ꓘꓹ ꓥ꓿ ꓪꓴꓽ ꓞꓳ ꓟꓳ ꓞꓳ ꓞꓲ ꓘꓳ ꓗꓹ ꓑꓳ ꓙꓰ ꓟ ꓩꓴ ꓐ ꓕꓲ ꓣꓳ ꓐ ꓖ ꓟ ꓥ꓿ ꓮ ꓕꓲ ꓐꓯ ꓧꓶ ꓗꓳ ꓡ ꓟ ꓮ ꓖꓪ ꓟ ꓪ ꓢꓴ ꓛꓲ ꓓꓰ ꓢꓳ ꓙꓳ ꓫꓵꓽ ꓥ꓿ ꓮ ꓕꓲ ꓐꓯ ꓧꓶ ꓬꓰ ꓢ ꓧꓪ ꓕꓲ ꓡꓰ ꓳ ꓪ ꓫꓵꓽ ꓥ꓿ ꓮ ꓕꓲ ꓐꓯ ꓧꓶ ꓢ ꓧꓪ ꓪ ꓐꓯ ꓧꓶ ꓬꓲ ꓪꓴꓸ ꓕꓲ ꓧꓪ ꓠꓬ ꓧꓶ ꓢꓯꓸ ꓠꓯ ꓥꓪ 28 ꓠꓬꓲ꓿ ꓮ ꓕꓲ ꓐꓯ ꓧꓶ 228 ꓠꓬꓲ ꓥ ꓕꓲ ꓧꓶ 328 ꓠꓬꓲ ꓥ꓿ ꓮ ꓕꓲ 428 ꓠꓬꓲ꓿ ꓕꓲ ꓢ ꓧꓪ ꓳ ꓠꓬ ꓧꓶ ꓟꓽ ꓳ ꓫꓵꓽ ꓧꓪ ꓥ꓿ ꓮ ꓕꓲ ꓐꓯ ꓠꓬ ꓮ ꓟ ꓪꓴꓽ ꓕꓲ ꓬꓲ ꓢꓲ ꓕꓲ ꓟ ꓪ ꓢꓴ ꓠꓬꓲ ꓥ ꓗꓳ ꓡ ꓠꓴ ꓒꓴ ꓐ ꓒ ꓟꓽ ꓓꓴ ꓡ ꓥꓳ ꓐꓯ ꓠꓬ ꓥ꓿ ꓐꓯ ꓟ ꓠꓴ ꓮ ꓡ ꓟꓳ ꓒꓴ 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 ꓬꓲ ꓔ ꓥ ꓟꓽ ꓢꓷꓸ ꓫꓵꓽ ꓧꓪ ꓥ꓿ ꓔꓯ ꓗꓹ ꓓꓳ ꓐꓹ ꓦꓶ ꓠ ꓠꓬꓲ ꓩꓴ ꓡ ꓥ꓿ ꓪꓴꓽ ꓗꓪ ꓬꓰ ꓟꓽ ꓡꓰ ꓒꓳꓹ ꓒꓰ ꓬꓰ ꓟ ꓦꓶ ꓪꓴꓽ ꓐꓶ ꓕꓳ ꓡ ꓢ ꓧꓪ ꓠꓬꓲ ꓬꓰ ꓦꓶ ꓓꓽ ꓥ ꓐꓯ ꓠꓬꓲ ꓐꓯ ꓢꓴ ꓕꓲ ꓡꓰ ꓠ ꓠꓬꓲ ꓩꓴ ꓡ ꓥ꓿ ꓮ ꓕꓲ ꓠꓬꓲ ꓦꓶ ꓟꓽ ꓡꓰ ꓐꓯ ꓛꓲ ꓧꓪ ꓠꓬꓲ ꓬꓰ ꓦꓶ ꓓꓽ ꓐꓯ ꓥ꓿ ꓕꓲ ꓐꓯ ꓠꓬ ꓮ ꓕꓲ ꓟ ꓢ ꓬꓰ ꓗꓽ ꓢꓴ ꓗꓽ ꓘꓹ ꓬꓰ ꓟ ꓦꓶ ꓠꓬ ꓐꓶ ꓕꓳ ꓚꓰ ꓟꓽ ꓡꓰ ꓐꓯ ꓛꓲ ꓠꓬ ꓦꓶ ꓮ ꓕꓲ ꓡꓰ ꓬꓰ ꓟꓽ ꓠ ꓫꓵꓽ ꓧꓪ ꓥ꓿ ꓕꓲ ꓬꓰ ꓪ ꓡ ꓬꓲ ꓚ ꓟ ꓗꓪ ꓟꓽ ꓡꓰ ꓐꓽ ꓥ꓿ ꓮ ꓪꓴꓽ ꓬꓲ ꓐꓽ ꓪ ꓗꓪ ꓬꓲ ꓡꓰ ꓑ ꓚ ꓔꓴ 13 ꓡ ꓥ꓿ ꓪ ꓞꓲ ꓢ ꓢꓲ ꓟ ꓥ꓿ ꓬꓲ ꓟ ꓙꓲ ꓠꓬꓲ ꓦꓶ ꓗꓪ ꓒꓴ ꓒꓳꓹ ꓒꓰ ꓬꓲ ꓔ ꓐꓯ ꓫꓵꓽ ꓥ꓿ ꓬꓰ ꓕꓽ ꓟꓽ ꓡꓰ ꓐꓽ ꓧꓪ ꓠꓬꓲ ꓥꓪ ꓕꓲ ꓡꓰ ꓳ ꓩꓴ ꓡ ꓥ꓿ ꓮ ꓪꓴꓽ ꓡ ꓕꓽ ꓐꓹ ꓐꓯ ꓬꓰ ꓦꓶ ꓮ ꓪꓴꓽ ꓬꓲ ꓘꓳ ꓟꓴ ꓙꓳ ꓫꓵꓽ ꓧꓪ ꓥ꓿ ꓮ ꓪꓴꓽ ꓬꓲ ꓐꓽ ꓐꓯ ꓥ꓿ ꓮ ꓪꓴꓽ ꓑꓬꓱꓽ ꓧꓪ ꓪꓴꓽ ꓢ ꓛꓬ ꓣꓳ ꓐꓹ ꓦꓶ ꓬꓰ ꓮ ꓪꓴꓽ ꓬꓲ ꓘꓳ ꓟꓴ ꓒꓬꓽ ꓢꓴ ꓢꓲ ꓥ ꓡ ꓕꓽ ꓐꓹ ꓥ꓿ ꓐꓹ ꓦꓶ ꓬꓰ ꓗꓪ ꓟꓽ ꓡꓰ ꓐꓽ ꓧꓪ ꓬꓲ ꓕꓲ ꓡꓰ ꓳ ꓩꓴ ꓡ ꓫꓵꓽ ꓥ꓿ ꓐꓹ ꓦꓶ ꓮ ꓪꓴꓽ ꓡ ꓦꓶ ꓮ ꓓꓳ ꓬꓲ ꓠꓬꓲ ꓒꓴ ꓒꓳꓹ ꓒꓰ ꓔ ꓐꓯ ꓫꓵꓽ ꓥ꓿ ꓕꓲ ꓕꓲ ꓟ ꓐꓹ ꓦꓶ ꓕꓲ ꓗꓹ ꓕꓳ ꓦꓶ ꓠꓴ ꓗꓳ ꓡ ꓒꓴ ꓒꓳꓹ ꓒꓰ ꓔ ꓗꓷ ꓦꓶ ꓒꓴ ꓐꓽ ꓟꓽ ꓓꓵ ꓡ ꓪꓰ ꓐꓯ ꓦꓶ ꓥ꓿ ꓕꓲ ꓟ ꓦꓶ ꓐꓯ ꓟꓽ ꓠ ꓥꓪ ꓠꓲ ꓠꓯ ꓠꓹ ꓐꓯ ꓫꓵ ꓥ꓿ ꓮ ꓪꓴꓽ ꓐꓽ ꓛꓲ ꓕꓲ ꓠꓹ ꓧꓹ ꓦꓶ ꓮ ꓡ ꓬꓲ ꓑ ꓦ ꓙꓳ ꓟꓽ ꓢꓷ ꓥꓪ꓿ ꓕꓲ ꓗꓹ ꓕꓳ ꓐꓹ ꓦꓶ ꓪꓴꓽ ꓟꓽ ꓣꓱꓽ ꓟ ꓦꓶ ꓬꓲ ꓘꓳ ꓞꓲ ꓗꓷ ꓡꓰ ꓟ ꓦꓶ ꓙꓳ ꓐꓹ ꓦꓶ ꓬꓰ ꓕꓲ ꓠꓹ ꓧꓹ ꓦꓶ ꓕꓲ ꓡꓰ ꓑꓲꓽ ꓬꓰ ꓟ ꓦꓶ ꓙꓳ ꓫꓵꓽ ꓥ꓿ ꓮ ꓔ ꓠꓳ ꓟ ꓥ꓿ ꓮ ꓕꓲ ꓕꓲ ꓗꓪ ꓮ ꓞꓹ ꓕꓲ ꓗꓹ ꓕꓲ ꓟ ꓐꓹ ꓦꓶ ꓮ ꓪꓴꓽ ꓟꓽ ꓡꓰ ꓐꓽ ꓛꓲ ꓦꓶ ꓟꓽ ꓔꓱꓹ ꓧꓳ ꓥꓪ ꓟꓽ ꓕꓳ ꓬꓰ ꓟ ꓟꓽ ꓢꓷ ꓥ꓿ ꓟꓽ ꓦꓶ ꓬꓲ ꓑ ꓦ ꓥ ꓒꓴ ꓕꓲ ꓒꓴ ꓳ ꓟ ꓠꓹ ꓟ ꓥ꓿ ꓮ ꓕꓲ ꓐꓯ ꓟ ꓠꓬ ꓦꓶ ꓮ ꓪꓴꓽ ꓬꓲ ꓢꓲ ꓕꓲ ꓟ ꓥ ꓪ ꓢꓴ ꓕꓲ ꓑꓳ ꓟ ꓦꓶ ꓗꓳ ꓡ ꓩꓴ ꓐꓽ ꓟꓽ ꓪ ꓐꓹ ꓦꓶ ꓥ ꓢꓯꓸ ꓠꓯ ꓕꓲ ꓠꓬꓲ ꓬꓰ ꓕꓲ ꓡꓰ ꓳ ꓥ ꓐꓹ ꓦꓶ ꓢꓯꓸ ꓠꓯ ꓖꓽ ꓟꓶ ꓐꓹ ꓦꓶ ꓫꓵꓽ ꓟ ꓘꓳ ꓥꓪ ꓮ ꓐꓽ ꓔꓲ ꓟ ꓦꓶ 28 ꓠꓬꓲ ꓳ ꓫꓵꓽ ꓥ꓿ ꓮ ꓐꓹ ꓦꓶ ꓮ ꓐꓽ ꓔꓲ ꓟ ꓦꓶ ꓖꓽ ꓟꓶ ꓐꓹ ꓦꓶ 428 ꓠꓬꓲ ꓕꓲ ꓡꓰ ꓳ ꓥ꓿ ꓟꓽ ꓦꓶ ꓬꓰ ꓢ ꓧꓪ ꓳ ꓠꓬ ꓟꓽ ꓳ ꓫꓵꓽ ꓧꓪ ꓥ꓿ ꓬꓰ ꓐꓯ ꓠꓬ ꓦꓶ ꓮ ꓪꓴꓽ ꓟꓽ ꓢꓳ ꓙꓰ ꓐꓯ ꓫꓵꓽ ꓥ꓿ ꓐꓹ ꓦꓶ ꓪꓴꓽ ꓠꓱ ꓟꓽ ꓫꓵ ꓫꓵꓽ ꓥ꓿ ꓐꓹ ꓦꓶ ꓬꓰ ꓦꓶ ꓕꓲ ꓓꓵꓽ ꓙꓽ ꓠꓬ ꓦꓶ ꓕꓲ ꓢ ꓧꓪ ꓳ ꓠꓬ ꓦꓶ ꓟꓽ ꓳ ꓐꓹ ꓥ꓿ ꓮ ꓕꓲ ꓐꓹ ꓦꓶ ꓟꓽ ꓬꓲ ꓢꓲ ꓪ ꓢꓴ ꓐꓹ ꓦꓶ ꓥ ꓮ ꓪꓴꓽ ꓕꓲ ꓡꓰ ꓙꓽ ꓖꓶ ꓔ ꓫꓵꓽ ꓧꓪ ꓥ꓿ ꓟꓽ ꓦꓶ ꓕꓲ ꓟ ꓢꓲ ꓚꓰ ꓫꓸ ꓥ꓿ ꓮ ꓕꓲ ꓠꓬꓲ ꓕꓲ ꓟ ꓥꓳ ꓐꓯ ꓠꓬ ꓫꓵꓽ ꓧꓪ ꓥ ꓕꓲ ꓟ ꓦꓶ ꓠꓲꓹ ꓠꓯ ꓠꓬ ꓔꓴ ꓧꓪ ꓐꓯ ꓮ ꓗꓪ ꓐꓴ ꓡꓲ ꓕꓲ ꓮ ꓪꓴꓽ ꓐꓴ ꓡꓲ ꓩꓯꓸ ꓩꓹ ꓟ ꓥ꓿ ꓮ ꓟ ꓢ ꓕꓱ ꓬꓰ ꓐꓹ ꓧꓪ ꓐꓴ ꓡꓲ ꓩꓯꓸ ꓩꓹ ꓕꓲ ꓐꓴ ꓟ ꓬꓰ ꓬꓲ ꓪꓴꓽ ꓢꓴ ꓮ ꓟ ꓢ ꓕꓽ ꓢ ꓕꓽ ꓠꓲ ꓔ ꓟ ꓣꓳ ꓛꓲ ꓟ ꓥ ꓬꓰ ꓦꓶ ꓐꓴ ꓡꓲ ꓩꓯꓸ ꓩꓹ ꓪꓴꓽ ꓢꓴ ꓕꓲ ꓜꓴ ꓜꓴ ꓟꓶ ꓐꓹ ꓣꓱꓽ ꓥ꓿ ꓬꓰ ꓐꓯ ꓧꓶ ꓐꓳ ꓡꓰ ꓩꓯ ꓩ ꓬꓲ ꓗꓳ ꓩꓯ ꓩ ꓪꓴꓽ ꓟ ꓧꓶ ꓮ ꓐ ꓕꓲ ꓟ ꓧꓶ ꓪꓴꓽ ꓟ ꓠꓬ ꓧꓶ ꓠꓬ ꓬꓲ ꓢꓯꓼ ꓢꓴ ꓟ ꓪꓴꓽ ꓟ ꓫꓬꓹ ꓧꓪ ꓥ ꓕꓲ ꓟ ꓧꓶ ꓬꓰ ꓒꓲ ꓗꓳ ꓟ ꓬꓰ ꓫꓬꓹ ꓧꓪ ꓥ꓿ ꓮ ꓕꓲ ꓠꓬ ꓟ ꓢ ꓖꓪ ꓐꓳ ꓡꓰ ꓢꓳ ꓐꓲ ꓕꓲ ꓟ ꓙꓳ ꓥ꓿ ꓕꓲ ꓬꓰ ꓐꓳ ꓡꓰ ꓢꓳ ꓐꓲ ꓕꓲ ꓟ ꓐꓳ ꓧꓶ ꓬꓰ ꓐꓯ ꓗꓪ ꓟꓲ ꓢ ꓠꓯ ꓞꓲ ꓕꓲ ꓟ ꓒ ꓢꓳ ꓡ ꓫꓵ ꓥ꓿ ꓠꓯ ꓞꓲ ꓗꓪ ꓐꓳ ꓧꓶ ꓬꓰ ꓐꓯ ꓧꓶ ꓬꓰ ꓢꓲ ꓡꓳ ꓥ꓿ ꓪ ꓬꓲ ꓡꓯꓼ ꓟ ꓠꓯ ꓞꓲ ꓥꓪ ꓔꓯ ꓑꓯꓸ ꓠꓬꓲ ꓧꓶ ꓬꓰ ꓗꓪ ꓐꓳ ꓡꓰ ꓩꓯ ꓩ ꓗꓷ ꓡ ꓫꓵ ꓥ꓿ ꓮ ꓡꓲ ꓐꓯ ꓧꓶ ꓑꓲ ꓧꓪ ꓪꓴ ꓛꓲ ꓢꓯꓼ ꓡꓳ ꓥ ꓐꓳ ꓧꓶ ꓮ ꓪꓴꓽ ꓠꓬꓲ ꓟ ꓟ ꓧꓶ ꓮ ꓗꓶꓸ ꓔꓶ ꓟ ꓧꓶ ꓠꓬ ꓥꓳ ꓫꓵꓽ ꓫꓬ ꓬꓰ ꓐꓯ ꓧꓶ ꓚ ꓫꓬꓼ ꓢꓲ ꓑꓯꓸ ꓫꓵꓽ ꓥ꓿ ꓟ ꓧꓶ ꓬꓰ ꓮ ꓡ ꓔ ꓐ ꓧꓶ ꓚꓬꓸ ꓠꓯꓸ ꓩꓴ ꓡ ꓥ꓿ ꓮ ꓟ ꓧꓶ ꓕ ꓛꓲ ꓕ ꓪꓴ ꓐꓯ ꓫꓵꓽ ꓥ ꓐꓳ ꓡꓰ ꓕꓲ ꓢꓳ ꓐꓲ ꓟ ꓥ꓿ ꓟꓬꓽ ꓠꓬꓲ ꓐꓯ ꓧꓶ ꓠꓯ ꓩꓴ ꓟꓬꓽ ꓠꓬꓲ ꓐꓯ ꓧꓶ ꓠꓯ ꓞꓲ ꓬꓰ ꓢꓲ ꓡꓳ ꓐꓯ ꓠꓬ ꓧꓶ ꓬꓲ ꓡꓯꓼ ꓟ ꓠꓯ ꓞꓲ ꓠꓬ ꓧꓶ ꓗꓪ ꓧꓳꓹ ꓬꓰ ꓝꓸ ꓣꓱꓽ ꓫꓵꓽ ꓫꓬꓼ ꓥ꓿ ꓕꓲ ꓬꓰ ꓐꓳ ꓡꓰ ꓩꓯ ꓩ ꓗꓷ ꓟ ꓧꓶ ꓟꓽ ꓣꓱꓽ ꓫꓬꓼ ꓥ ꓟ ꓧꓶ ꓠꓬ ꓒꓲ ꓗꓳ ꓟ ꓬꓰ ꓥ꓿ ꓮ ꓕꓲ ꓠꓬ ꓟ ꓑꓲ ꓧꓪ ꓪꓴ ꓐꓳ ꓡꓰ ꓩꓯ ꓩ ꓪꓴ ꓢꓴ ꓡ ꓐꓳ ꓮ ꓡꓯ ꓧꓪ ꓠꓬ ꓪꓴ ꓢꓴ ꓐꓯ ꓮ ꓗꓪ ꓔꓯ ꓓꓵꓽ ꓡ ꓠꓬꓲ ꓘꓳ ꓪꓴ ꓢꓴ ꓥ꓿ ꓕꓲ ꓟ ꓧꓶ ꓒꓲ ꓗꓳ ꓟ ꓬꓰ ꓫꓬꓼ ꓥ꓿ ꓕꓲ ꓬꓰ ꓧꓪ ꓪꓴ ꓮ ꓟꓶ ꓢ ꓟꓯꓼ ꓧꓶ ꓓꓰ ꓬꓰ ꓗꓪ ꓐꓳ ꓡꓰ ꓩꓯ ꓩ ꓓꓳ ꓡꓰ ꓟꓳ ꓥ ꓕꓲ ꓔꓳ ꓗ ꓔ ꓫꓱ ꓥ ꓫꓬꓹ ꓠꓬꓲ ꓧꓶ ꓮ ꓕꓲ ꓡꓰ ꓪꓴꓽ ꓙ ꓟ ꓧꓶ ꓙꓳ ꓥ꓿ ꓟꓬꓽ ꓠꓬꓲ ꓐꓯ ꓧꓶ ꓤ ꓠꓱ ꓥꓳ ꓤ ꓠꓱ ꓪꓴ ꓢꓴ ꓟꓬꓽ ꓕꓲ ꓠꓬꓲ ꓧꓶ ꓬꓰ ꓪ ꓛꓳ ꓥ ꓕꓳ ꓢꓴ ꓢꓴ ꓠꓸ ꓡꓰ ꓕꓲ ꓥ꓿ ꓮ ꓕꓲ ꓐꓯ ꓠꓬ ꓧꓶ ꓬꓰ ꓟ ꓢ ꓬꓰ ꓐꓯ ꓟ ꓧꓶ ꓮ ꓪꓴꓽ ꓮ ꓐ ꓟ ꓬꓰ ꓢꓴ ꓥ꓿ ꓮ ꓪꓴꓽ ꓑꓳ ꓑꓳ ꓧꓪ ꓐꓯ ꓧꓶ ꓮ ꓟ ꓤ ꓓꓱ ꓟ ꓤ ꓛꓲ ꓡ ꓧꓶ ꓕꓲ ꓡꓰ ꓗ ꓔꓱꓹ ꓙꓳ ꓐꓯ ꓫꓵ ꓥ꓿ ꓮ ꓟ ꓢ ꓐꓯ ꓧꓶ ꓐꓳ ꓡꓰ ꓩꓯ ꓩ ꓠꓬ ꓧꓶ ꓮ ꓟ ꓧꓶ ꓗꓷ ꓔꓬ ꓥꓳ꓿ ꓗꓳ ꓡ ꓠꓹ ꓐꓯ ꓫꓵ ꓙꓳ ꓠꓽ ꓥꓪ ꓮ ꓟꓲ ꓤ ꓮ ꓡ 12 ꓘꓳꓼ ꓥ ꓮ ꓡ ꓟ ꓢꓳ ꓚ ꓬꓲ ꓥ꓿ ꓬꓲ ꓧꓶ ꓬꓲ ꓗꓳ ꓩꓯ ꓩ ꓛꓲ ꓗꓳ ꓡ ꓟ ꓧꓶ ꓡ ꓠꓬꓲ ꓘꓳꓼ ꓞꓲ ꓫꓵ ꓥ꓿ ꓗꓸ ꓠꓬ ꓐꓯ ꓕꓲ ꓠꓬꓲ ꓐꓯ ꓧꓶ ꓫꓬꓹ ꓦ ꓓ ꓥꓪ ꓗꓳ ꓓꓱ ꓗꓳ ꓟꓲ ꓫꓬꓹ ꓟ ꓙꓳ ꓐꓯ ꓧꓶ ꓘꓳ ꓒ ꓘꓳ ꓟ ꓬꓰ ꓡ ꓧꓳ ꓬꓰ ꓠꓬꓲ ꓧꓳ ꓔꓯ ꓐꓯ ꓬꓲ ꓑꓪ ꓟ ꓧꓶ ꓥꓪ ꓣꓳ ꓟ ꓠꓽ ꓞꓲ ꓗꓷ ꓡꓰ ꓫꓵ ꓥ꓿ ꓗꓸ ꓠꓬ ꓧꓶ ꓬꓰ ꓗꓪ ꓘꓶꓸ ꓛꓲ ꓦ ꓚ ꓥ꓿ ꓮ ꓢꓲ ꓚꓬ ꓧꓪ ꓠꓬꓲ ꓕꓲ ꓫꓬꓹ ꓦ ꓚ ꓫꓵ ꓥ꓿ ꓮ ꓕꓲ ꓐꓯ ꓧꓶ ꓟ ꓢ ꓧꓶ ꓪ ꓡ ꓔ ꓐ ꓬꓰ ꓧꓶ ꓕꓲ ꓡꓰ ꓐꓳ ꓡꓰ ꓩꓯ ꓩ ꓟ ꓥ꓿ ꓟ ꓖꓶ ꓪꓴꓽ ꓟ ꓧꓶ ꓕꓲ ꓡꓰ ꓗꓷ ꓠꓬ ꓕꓲ ꓡꓰ ꓗꓽ ꓠꓬ ꓕꓲ ꓡꓰ ꓗꓽ ꓞꓳ ꓬꓰ ꓥ꓿ ꓟ ꓧꓶ ꓕꓽ ꓪꓴꓽ ꓕꓽ ꓛꓲ ꓫꓬꓹ ꓥ꓿ ꓕꓲ ꓠꓬꓲ ꓧꓶ ꓪꓴꓽ ꓞꓳ ꓪꓴꓽ ꓧꓶ ꓟ ꓤ ꓠꓱ ꓤ ꓫꓵ ꓡ ꓧꓶ ꓕꓲ ꓡꓰ ꓔꓯ ꓗꓽ ꓔꓱꓹ ꓤ ꓥ꓿ ꓝꓸ ꓪꓴꓽ ꓟꓽ ꓔꓱꓹ ꓐꓯ ꓤ ꓠꓱ ꓧꓶ ꓕꓲ ꓠꓬꓲ ꓡꓰ ꓛꓲ ꓛꓲ ꓐꓯ ꓧꓶ ꓥꓪ ꓟꓶ ꓤ ꓗꓷ ꓡꓰ ꓧꓶ ꓪꓴꓽ ꓬꓲ ꓑꓳꓼ ꓞꓲ ꓐꓬ ꓟ ꓙꓳ ꓥ꓿ ꓕꓲ ꓠꓬꓲ ꓗꓪ ꓕꓲ ꓠꓬꓲ ꓐꓯ ꓧꓶ ꓮ ꓪꓴꓽ ꓐꓳ ꓡꓰ ꓩꓯ ꓩ ꓟ ꓬꓲ ꓗꓳ ꓟ ꓧꓶ ꓬꓲ ꓟꓲ ꓢ ꓛꓲ ꓠꓲ ꓟ ꓙꓳ ꓥ꓿ ꓥꓪ ꓪꓴꓽ ꓛꓲ ꓢꓯꓼ ꓐꓯ ꓬꓲ ꓕꓽ ꓡꓰ ꓐꓰ ꓪ ꓐꓹ ꓪ ꓕꓯ ꓡꓳ ꓟ ꓥ꓿ ꓬꓲ ꓕꓽ ꓟ ꓧꓶ ꓗꓷ ꓠꓹ ꓥ ꓫꓵ ꓗꓪ ꓥ꓿ ꓮ ꓟ ꓧꓶ ꓔꓯ ꓤ ꓟꓳ ꓫꓵ ꓗꓪ ꓥ꓿ ꓐꓹ ꓠꓹ ꓪꓴꓽ ꓐꓹ ꓡ ꓟ ꓠꓬ ꓧꓶ ꓕꓽ ꓪꓴ ꓥ꓿ ꓕꓲ ꓠꓬꓲ ꓧꓶ ꓕꓽ ꓡꓳ ꓬꓰ ꓥ꓿ ꓤ ꓠꓱ ꓕꓲ ꓗ ꓓꓽ ꓐꓹ ꓠꓬ ꓧꓶ ꓪꓽ ꓐꓳ ꓡꓰ ꓩ ꓩ ꓠꓬ ꓧꓶ ꓟꓽ ꓒꓲ ꓗꓳ ꓟ ꓬꓲ ꓡ ꓐꓯ ꓧꓶ ꓥ ꓕꓲ ꓡꓰ ꓪꓴ-ꓢꓴ ꓙꓳ ꓥ ꓟꓽ ꓧꓶ ꓠꓬ ꓕꓽ ꓬꓰ ꓥ ꓫꓵꓽ ꓥ ꓟꓽ ꓧꓶ ꓮ ꓕꓽ ꓟꓽ ꓑꓲꓽ ꓟ ꓢꓲ ꓚꓲ ꓫꓸ ꓥ꓿ ꓮ ꓕꓲ ꓐꓯ ꓠꓬ ꓥ ꓮ ꓟꓶ ꓢ ꓧꓶ ꓪꓽ ꓫꓵꓽ ꓡ ꓧꓶ ꓟꓽ ꓖꓪ ꓕꓲ ꓧꓪ ꓛꓳ ꓧꓪ ꓥ ꓫꓵꓽ ꓡ ꓪꓴ ꓮ ꓪꓴ ꓮ ꓠꓬ ꓜꓽ ꓜꓽ ꓐꓹ ꓕꓲ ꓪꓴ ꓚꓬ ꓢꓴ ꓬꓰ ꓟꓽ ꓖꓪ ꓓꓰꓽ ꓩꓴ ꓡ ꓥ꓿ ꓮ ꓪꓴ ꓡꓲ ꓢꓴ ꓟꓽ ꓖꓪ ꓓꓰꓽ ꓚꓱꓹ ꓓꓰꓽ ꓩꓴ ꓡ ꓥ꓿ ꓪꓴꓽ ꓫꓵꓽ ꓧꓪ ꓡ ꓥ ꓑꓰꓽ ꓟꓸ ꓐꓯ ꓑꓶ ꓣꓳ ꓥ꓿ ꓟꓽ ꓧꓶ ꓠꓬ ꓮ ꓔꓯ ꓠꓬ ꓡ ꓟ ꓡ ꓪ ꓬꓰ ꓥ꓿ ꓕꓽ ꓬꓰ ꓟ ꓢ ꓢ ꓒꓳ ꓟꓲ ꓚꓳ ꓥ ꓢ ꓕꓽ ꓠꓲ ꓔ ꓟ ꓓꓳ ꓐꓯ ꓟ ꓫꓵ ꓥ꓿ ꓮ ꓟ ꓢ ꓕꓱ ꓔ ꓠꓴ ꓔꓳ ꓟ ꓥ꓿ ꓢ ꓒꓳ ꓟꓲ ꓚꓳ ꓐꓯ ꓠꓬ ꓧꓶ ꓮ ꓕꓱ ꓡꓰ ꓮ ꓪ ꓡ ꓕꓳ ꓢ ꓕꓳ ꓡ ꓥ ꓪꓰ ꓓꓲ ꓳ ꓘꓳ ꓬꓰ ꓠꓬ ꓧꓶ ꓠꓴ ꓘꓹ ꓓꓰ ꓕꓲ ꓟ ꓙꓳ ꓖꓳ ꓟ ꓙꓳ ꓐꓯ ꓠꓬ ꓥ ꓩꓴ ꓐ ꓕꓱ ꓡꓰ ꓧꓪ ꓙ ꓡ ꓟ ꓧꓶ ꓙꓳ ꓐꓯ ꓓꓳ ꓥ꓿ ꓮ ꓟ ꓧꓶ ꓐꓲ ꓧꓪ ꓕꓲ ꓫꓵ ꓒ ꓚꓲ ꓙꓳ ꓐꓯ ꓠꓬ ꓥ꓿ ꓮ ꓟ ꓧꓶ ꓮ ꓚꓳ ꓔ ꓢꓲ ꓔꓲ ꓬꓰ ꓠꓬ ꓥ ꓕꓽ ꓙꓳ ꓥꓪ ꓕꓽ ꓫꓵ ꓡꓰ ꓐꓯ ꓫꓵ ꓥ꓿ ꓬꓰ ꓐꓯ ꓟ ꓧꓶ ꓬꓰ ꓠꓬ ꓠꓽ ꓣꓳ ꓐꓯ ꓕꓲ ꓫꓵ ꓟꓽ ꓙꓳ ꓐꓯ ꓫꓵ ꓥ꓿ ꓬꓰ ꓡ ꓞꓳ ꓐꓯ ꓠꓬ ꓧꓶ ꓮ ꓪ ꓡ ꓕꓳ ꓡ ꓢ ꓧꓪ ꓠꓬꓲ ꓕꓳ ꓩꓴ ꓡ ꓪꓰ ꓓꓲ ꓳ ꓧꓪ ꓬꓰ ꓡ ꓠꓬꓲ ꓬꓲ ꓘꓹ ꓓꓰ ꓖꓳ ꓟ ꓙꓳ ꓕꓲ ꓟ ꓙꓳ ꓠꓬꓲ ꓕꓲ ꓐꓯ ꓠꓬꓲ ꓩꓴ ꓐ ꓧꓪ ꓙ ꓟ ꓕꓲ ꓫꓵ ꓠꓬ ꓟꓽ ꓙꓳ ꓐꓯ ꓥ꓿ ꓟꓽ ꓧꓶ ꓬꓰ ꓕꓲ ꓟ ꓚꓬꓴ ꓕꓲ ꓩꓴ ꓡ ꓥ꓿ ꓕꓲ ꓕꓲ ꓟ ꓐꓯ ꓧꓶ ꓫꓵ ꓫꓵ ꓥ ꓐꓯ ꓫꓵ ꓥ ꓟꓽ ꓢ ꓕꓲ ꓬꓰ ꓔ ꓠꓴ ꓥ ꓕꓲ ꓡꓳ ꓢꓲ ꓐꓴ ꓡꓲ ꓩꓰ ꓩ ꓥ ꓕꓲ ꓮ ꓪꓴꓽ ꓚꓲ ꓟꓯꓼ ꓗꓪ ꓠꓬ ꓥ꓿ ꓐꓴ ꓡꓲ ꓩꓰ ꓩ ꓟ ꓧꓶ ꓟꓽ ꓢ ꓧꓶ ꓮ ꓟ ꓧꓶ ꓮ ꓘꓶ ꓠꓬ ꓛꓬ ꓥ꓿ ꓕꓽ ꓫꓵ ꓐꓯ ꓫꓵ ꓥ ꓮ ꓪꓴꓽ ꓤ ꓠꓱ ꓐꓯ ꓪꓰ ꓡꓴ ꓐꓯ ꓥ ꓕꓳ ꓢꓴ ꓢꓴ ꓐꓯ ꓥ꓿ ꓮ ꓟ ꓢ ꓐꓯ ꓧꓶ ꓛꓲ ꓢꓲ ꓐꓯ ꓧꓶ ꓬꓲ ꓑꓳ ꓧꓶ ꓐꓲ ꓮ ꓟ ꓥ꓿ ꓬꓲ ꓘꓹ ꓧꓶ ꓘꓶ ꓓꓳ ꓥꓪ ꓪ ꓤ ꓠꓱ ꓑꓳ ꓢꓲ ꓓꓳ ꓥꓪ ꓑꓳ ꓦ ꓓꓳ ꓕꓲ ꓠꓬꓲ ꓧꓶ ꓟꓳ ꓢꓳ ꓓꓳ ꓥ꓿ ꓛꓲ ꓢꓲ ꓐꓯ ꓬꓲ ꓑꓳ ꓧꓶ ꓐꓲ ꓮ ꓐꓯ ꓡꓰ ꓐꓯ ꓡ ꓞꓳ ꓧꓶ ꓣꓳ ꓠ ꓥ ꓕꓲ ꓤꓲ ꓡꓰ ꓐꓯ ꓧꓶ ꓥ꓿ ꓒꓲ ꓗ ꓗꓷ ꓡꓰ ꓟ ꓧꓶ ꓙꓳ ꓫꓵ ꓧꓪ ꓥ꓿ ꓮ ꓐꓯ ꓧꓶ ꓮ ꓐ ꓟ ꓣꓱꓽ ꓢꓴ ꓐꓯ ꓥ ꓮ ꓪꓴꓽ ꓤ ꓠꓱ ꓤ ꓫꓵ ꓔꓯ ꓧꓶ ꓔꓯ ꓗꓹ ꓗꓴ ꓔꓱꓹ ꓠꓬꓲ ꓥ꓿ ꓐꓴ ꓡꓲ ꓒꓰ ꓩ ꓟ ꓧꓶ ꓠꓬꓲ ꓟ ꓢ ꓧꓶ ꓘꓶ ꓟꓬ ꓥ ꓤ ꓠꓱ ꓕꓱ ꓬꓰ ꓛꓲ ꓢꓴ ꓥ꓿ ꓮ ꓕꓲ ꓐꓯ ꓠꓬ ꓥ ꓠꓲꓹ ꓟꓲ ꓕꓲ ꓟꓳ ꓡꓳ ꓮ ꓪꓴꓽ ꓫꓵ ꓔꓯ ꓑꓰ ꓟ ꓟ ꓧꓶ ꓕꓲ ꓡꓯꓼ ꓙꓳ ꓥ꓿ ꓮ ꓕꓲ ꓐꓯ ꓧꓶ ꓢ ꓠꓯ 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 ꓞꓳ ꓟꓳ ꓧꓪ ꓠꓬꓲ ꓚꓰ ꓟꓳ ꓪ ꓧꓶ ꓕꓲ ꓧꓪ ꓟꓳ ꓡꓯ ꓧꓪ ꓠꓲꓹ ꓟꓲ ꓕꓲ ꓟꓳ ꓡꓳ ꓐꓯ ꓧꓶ ꓠꓬꓲ ꓟꓳ ꓧꓪ ꓠꓬꓲ ꓢ ꓟꓳ ꓥ꓿ ꓮ ꓪꓴꓽ ꓣꓯ ꓗ ꓡꓰ ꓢꓴ ꓟꓽ ꓑ ꓗ ꓖꓳ ꓐꓯ ꓕꓽ ꓚꓰ ꓟꓬꓲ ꓓ ꓥ ꓢ ꓕꓽ ꓠꓲ ꓪꓰ ꓕꓲ ꓣꓳ ꓥ ꓗꓹ ꓚꓬꓲ ꓢꓲ ꓬꓰ ꓦꓯ ꓑ ꓕꓲ ꓕꓽ ꓙ ꓟꓳ ꓛꓲ ꓟꓬꓲ ꓬꓲ ꓟꓶ ꓫꓬ ꓐꓯ ꓧꓶ ꓮ ꓪꓴꓽ ꓪꓰ ꓕꓲ ꓣꓳ ꓠꓬ ꓬꓲ ꓡ ꓐꓳ ꓠꓬ AM ꓬꓲ ꓘꓪ ꓕꓲ ꓐꓯ ꓧꓶ ꓕꓲ ꓔꓴ ꓡꓲ ꓦ ꓫꓵ ꓞꓲ ꓞꓳ ꓧꓶ ꓗꓪ ꓓꓳ ꓙ ꓥ꓿ ꓮ ꓕꓲ ꓕꓽ ꓪꓴꓽ ꓡ ꓐꓳ ꓡꓯꓸ ꓢꓴ ꓐꓯ ꓧꓶ ꓥ ꓩꓲ ꓢꓲ ꓐꓴ ꓐꓯ ꓠꓬ ꓧꓶ ꓬꓲ ꓒꓰꓼ ꓠꓬ ꓧꓶ ꓢ ꓪ ꓕꓳ ꓛꓬ ꓟꓬꓲ AM 1476 ꓥ ꓗꓲ ꓡꓳ ꓧꓶ ꓕꓲ ꓔꓴ ꓙ ꓥ꓿ ꓮ ꓕꓲ ꓐꓯ ꓧꓶ ꓮ ꓪꓴꓽ ꓫꓵ ꓧꓪ ꓣꓳ ꓡ ꓧꓶ ꓘꓶ ꓐꓳ ꓟꓳ ꓥ꓿ ꓠꓲꓹ ꓟꓲ ꓐꓯ ꓧꓶ ꓔ ꓑꓰ ꓟ ꓟ ꓧꓶ ꓕꓲ ꓡꓯꓼ ꓙꓳ ꓥ꓿ ꓮ ꓐꓯ ꓧꓶ ꓮ ꓟ ꓧꓶ ꓞꓳ ꓠꓬ ꓮ ꓡ ꓟ ꓡ ꓪ ꓬꓰ ꓥ꓿ ꓮ ꓡꓲ ꓗꓪ ꓙꓰ ꓥ ꓧꓪ ꓧꓪ꓿ สวัสดีครับ